ꓥ ꓪ ꓠꓬꓲ ꓟꓲ ꓟ-ꓕꓲ 11 ꓕꓱ 28꓾ 29꓾ 30 ꓣꓱꓽ ꓛꓵꓽˍ ꓐꓰ ꓘꓳ ꓣꓴ ꓢꓴ ꓟꓸ ꓟꓲ ꓪꓴꓸ ꓓꓴ ꓠꓬ ꓣꓱꓽ ꓛꓵꓽ ꓥ ꓠꓬ ꓘꓳ ꓣꓴ ꓢꓴ ꓠꓬꓲꓽ ꓘꓶꓽ ꓗꓪ ꓐꓰ ꓙꓻ ꓡꓯꓽ ꓘꓳ ꓓꓴ ꓥ꓿ ꓣꓱꓽ ꓛꓵꓽˍ ꓐꓰ ꓘꓳ ꓣꓴ ꓢꓴ ꓐꓯ ꓕꓽ ꓠꓽ ꓠꓲ ꓥꓪ ꓔꓯ ꓟꓵꓽ ꓗꓳꓹ ꓓꓵ ꓓꓵ ꓢꓴ ꓔꓳꓹ ꓔ ꓓꓴ ꓟ ꓠꓽ ꓠꓲ ꓬꓰ-ꓢꓴ ꓕꓲ ꓑꓶꓸ ꓣꓳ ꓕꓲ ꓑꓶꓸ ꓑꓱꓸ ꓠꓽ ꓔ ꓢꓯꓼ ꓟꓬ ꓟꓶ ꓠꓽ ꓟ ꓠꓽ ꓠꓲ ꓕꓱ ꓡꓱ ꓐꓯˍ ꓐꓯ ꓠꓽ ꓠꓲ ꓠꓴ ꓬꓰ-ꓢꓴ ꓒꓬꓱꓼ ꓬꓰ ꓐꓴ ꓠꓲ ꓐꓯ ꓓꓴ ꓟ ꓕꓱ ꓡꓱ ꓐꓯ ꓡ ꓐꓴ꓿ ꓗꓴ ꓠꓬꓲ ꓐꓯ ꓠꓲꓹ ꓫꓵˍ ꓟ ꓕꓱ ꓟ ꓠꓬ ꓣꓱꓽ ꓛꓵꓽˍ ꓐꓰ ꓘꓳ ꓣꓴ ꓢꓴ ꓬꓰ-ꓢꓴ ꓕꓲ ꓐꓶꓽ ꓣꓳ ꓕꓲ ꓐꓶꓽ ꓢꓯꓼ ꓩꓴ ꓠ ꓔ ꓟ ꓟꓬꓱꓽ ꓥ ꓡꓳ꓿ ꓮ ꓡꓲꓳ ꓐꓯ ꓠꓬ ꓬꓰ-ꓢꓴ ꓮꓽ ꓓꓲ ꓢꓯꓼ ꓩꓴ ꓢꓲ ꓣꓳ ꓟꓴꓽ ꓗꓪ ꓛꓲ ꓟꓽ ꓓ꓿ ꓬꓰ-ꓢꓴ ꓡꓰ ꓩꓴ ꓛꓲ ꓣꓳ ꓡꓰ ꓩꓴ ꓛꓲ ꓮꓽ ꓙꓵ ꓕꓲ ꓛꓳꓺꓼ꓿ ꓬꓳ-ꓦ ꯊꓳ ꓶ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓠꓴ ꓪꓽ ꓬꓰ ꓗꓹ ꓟꓽ ꓐꓯˍ꓿ ꓣꓳ ꓬꓰ ꓡꓰ ꓐꓯˍ꓿ ꓬꓰ-ꓢꓴ ꓡꓰ ꓬꓰ ꓣꓳ ꓡꓰ ꓬꓰ ꓮꓽ ꓙꓵ ꓕꓲ ꓢꓯꓼ ꓕꓲ ꓕꓱ ꓡꓰ ꓦ ꓠꓹ ꓟ ꓐꓱ ꓟ ꓕꓲ ꓗꓪ ꓟ-ꓕꓲ 11 ꓕꓱ 29 ꓝꓲꓸ ꓗꓪ ꓥꓪ ꓡ ꓡꓰ ꓟꓯꓼ ꓢꓲ ꓥꓪ ꓔꓯ ꓢꓳ ꓡꓯ ꓥꓪ ꓔꓯ ꓛꓳ ꓡꓯ ꓐꓰ ꓕꓱ ꓡꓱ ꓐꓯˍ ꓥ꓿ ꓡ ꓡꓰ ꓡ ꓡꓰ ꓐꓯˍ ꓟ ꓔꓯ ꓠꓬ ꓮꓽ ꓟ ꓖꓶ ꓢꓷꓸ ꓥꓳ꓿ ꓬꓰ-ꓢꓴ ꓕꓲ ꓑꓶꓸ ꓟꓯ ꓣꓳ ꓕꓲ ꓑꓶꓸ ꓟꓯ ꓮꓸ ꓠꓬꓲꓽ ꓟ ꓠꓬꓲꓽ ꓘꓹ ꓟ ꓠꓽ ꓠꓲ ꓕꓲ ꓓꓶꓽ ꓟꓯ ꓕꓽ ꓢꓲ ꓠꓲ ꓡ ꓡꓰ ꓕꓲ ꓟ ꓠꓲ ꓖꓳ ꓠꓸ ꓓꓴ ꓟ ꓥꓳ꓿ ꓬꓰ-ꓢꓴ ꓡꓰ ꓐꓯ ꓠꓬ ꓬꓲ ꓖꓶ ꓡ ꓡꓰ ꓟ ꓟꓯ ꓠꓲ ꓠꓴ ꓪꓽ ꓖꓶ ꓡ ꓡꓰ ꓟ ꓕꓲ ꓗꓪ ꓥꓪ ꓡ ꓡꓰ ꓟꓯ ꓢꓲ ꓥꓪ ꓔꓯ ꓛꓳ ꓡꓯ꓿ ꓶꓻ ꓡꓲꓽ ꓓꓽ ꓟ ꓟꓯꓻ ꓢꓴ ꓐꓴ ꓕꓱ ꓡꓱ ꓐꓯ ꓐꓷ꓿ ꓥꓪ ꓡ ꓡꓰ ꓟꓯ ꓢꓲ ꓥꓪ ꓔꓯ ꓢꓳ ꓡꓯ꓿ ꓥꓪ ꓠꓬ ꓠꓲꓹ ꓟ ꓠꓴꓽ ꓢꓲ ꓙ ꓣꓳꓽˍ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓠꓲꓹ ꓫꓵˍ ꓟ ꓠꓬ ꓣꓱꓽ ꓛꓵꓽˍ ꓐꓰ ꓘꓳ ꓣꓴ ꓢꓴ ꓥ ꓪꓽ꓿ ꓣꓱꓽ ꓛꓵꓽ ꓖꓶ ꓢꓴ ꓠꓬ ꓪꓴ-ꓢ ꓥ꓿ ꓖꓳ ꓡꓱ ꓠꓬꓲ ꓪꓴ-ꓢ ꓬꓲ ꓣꓱꓽ ꓛꓵꓽ ꓠꓬ ꓬꓲ ꓤ ꓔꓲ ꓬꓰ-ꓢꓴ ꓙꓲ-ꓢꓴ ꓣꓳ ꓐꓱ ꓶ ꓖꓶ ꓡ꓿ ꓬꓳ-ꓦ ꓕꓳ ꓶ 3 ꓕꓱ 16 ꓝꓲꓸ ꓗꓪ ꓮꓽ ꓟ ꓖꓶ ꓠꓲ ꓬꓲ ꓔꓯ ꓙꓵꓽˍ ꓠꓬ ꓞꓳ ꓤ ꓮꓽ ꓙꓵ ꓢꓴ ꓠꓬ ꓪꓴ-ꓢ ꓣꓱꓽ ꓛꓵꓽ ꓕꓱ ꓟ ꓔꓯ ꓘꓳ ꓣꓴˍ ꓠꓬ ꓢꓯꓼ ꓟꓬ ꓝꓸ ꓟꓶˍ ꓥꓳ꓿ ꓬꓲ ꓤ ꓔꓲ ꓬꓰ-ꓢꓴ ꓔꓯ ꓟꓽ ꓙꓵꓽˍ ꓠꓬ ꓢꓯꓼ ꓟꓬ ꓝꓸ ꓟꓶ ꓓꓴ ꓟꓽ ꓙꓳ꓿ ꓝꓲ ꓓꓴ 4 ꓕꓱ 12 ꓝꓲꓸ ꓗꓪ ꓐꓯ ꓕꓯ ꓬꓰ-ꓢꓴ ꓗꓪ ꓐꓬ ꓡꓰ ꓟꓴꓽ ꓗꓪ ꓙ ꓖꓴ ꓟꓴꓽ ꓗꓪ ꓙꓰ ꓒꓲꓼ ꓬꓰ-ꓢꓴ ꓪꓽ ꓓꓰꓽ ꓥ ꓐꓯˍ ꓟ ꓣꓳ ꓢꓷꓸ ꓓꓴ ꓟ ꓥꓳ꓿ ꓖꓳ ꓟ ꓠꓬ ꓬꓰ-ꓢꓴ ꓠꓬ ꓣꓳ ꓐꓱ ꓶ ꓬꓲ ꓦꓵꓻ ꓡ ꓟ ꓦꓬꓼ ꓠꓬꓲ ꓗꓪ ꓮ-ꓡꓲ-ꓫꓸ ꓢꓲ ꓦꓵꓻ ꓡ ꓟ ꓟꓴꓽ ꓗꓪ ཚོ ꓤ ꓥ ꓥ ꓟꓲ ꓟꓲ ꓠꓯ ཚོ ꓤ ꓑꓶꓸ ꓡ ꓟ ꓠꓽ ꓗꓴꓸ ꓫꓵꓻ ꓗꓴꓸ ꓟꓴꓽ ꓗꓴˍ ꓟ ꓑꓶꓸ ꓡ ꓟ ꓕꓱ ꓟ ꓳꓸ ꓟ ꓑꓶꓸ ꓒꓵꓽ ꓟ ꓒꓬꓱꓼ ꓒꓵꓽ ꓟ ꓟ-ꓡꓲ ꓗꓳ ꓓꓱꓽ ꓗꓪ ꓦ ꓐ ꓗꓴꓸ ꓟ ꓔꓬ ꓒꓵꓽ ꓟ ꓬꓲ ꓒꓵꓽ ꓐꓶ ꓡꓯ ꓐꓯ ꓥꓳ ꓐꓯ ꓠꓬ ꓣꓳ ཚོ ꓤ ꓐꓶ ꓟꓽ ꓐ ꓡ꓿ ꓬꓲ ꓠꓬ ꓮ ꓕꓯ ꓥ ꓟꓲ ꓐꓹ ꓐ ꓟꓲꓽ ꓙꓬ ꓗꓪ ꓗꓹ ꓛꓲ ꓛꓲ ꓟꓴꓽ ꓗꓪ ꓝꓲ ꓓꓴ ꓫꓬꓹ ꓫꓬꓹ ꓟꓶꓽ ꓟꓶ ꓚꓳ ꓡꓳ ꓡꓳ ꓗꓪ ꓡꓳꓸ ꓔꓬ ꓢꓲ ꓠꓲ ꓔꓬ ꓢꓴ ꓟꓲ ꓓꓳꓽ ꓙꓳ ꓙꓳ ꓗꓴ ꓙꓳ ꓢꓴ ꓥ ꓪ꓿ ꓖꓳ ꓡꓱ ꓥ ꓟꓲ ꓙꓳ ꓮꓸ ꓟꓴꓽ ꓦꓲ ꓗꓪ ꓦꓵꓻ ꓡ ꓟ ꓡꓳ ꓕꓴ ꓗꓪ ꓫꓵꓸ ꓔ ꓟ ꓙꓱꓽ ꓤ ꓦꓲ ꓗꓪ ꓦꓵꓻ ꓡ ꓟ ꓕꓱ ꓟ ꓥ ꓪꓴꓸ ꓗꓪ ꓟꓶꓽ ꓫꓸ ꓟꓶꓽ ꓖꓰ ꓡꓰ ꓮꓸ ꓑꓱ ꓡꓯꓸ ꓓꓴ ꓡꓰ ꓟꓽ ꓙꓳ ꓮꓸ ꓡꓴꓽ ꓮꓸ ꓗꓶꓸ ꓡꓰ ꓟꓽ ꓙꓳˍ ꓟ ꓗꓪ ꓥꓪ ꓦꓵꓻ ꓡ ꓟ ꓬꓲ ꓒꓵꓽ ꓟ ꓐꓶ ꓡꓯꓼ ꓐꓯˍ ꓖꓶ ꓠꓴ ꓖꓶ ꓐꓶ ꓟꓽ ꓘꓴ꓿ ꓣꓳ ꓮꓽ ꓙꓵ ꓢꓴ ꓐꓶ ꓟꓽ ꓘꓴ꓿ ꓕꓱ ꓟ ꓠꓬ ꓮꓸ ꓫꓵ ꓥ ꓪꓴ-ꓢ ꓬꓲ ꓣꓱꓽ ꓛꓰ ꓗꓪ ꓐꓰ ꓬꓲ ꓤ ꓔꓲ ꓠꓬ ꓟꓲ ꓠꓯ ꓗꓪ ꓣꓳꓽ ꓡꓰ ꓐꓰ ꓡ ꓞꓳ ꓒꓬꓱꓼ ꓡ ꓥ ꓟꓲ ꓞꓳ ꓤ ꓫꓸ ꓙꓵ ꓡꓰ ꓟꓽ ꓫꓸ ꓙꓵ꓿ ꓞꓳ ꓤ ꓠꓽ ꓙꓱꓽ ꓤ ꓦꓲ ꓗꓪ ꓦꓵꓻ ꓫꓵꓽ ꓠꓽ ꓮꓽ ꓗꓪ ꓡꓰ ꓑ ꓟꓽ ꓙꓽ ꓞꓳ꓿ ꓖꓳ ꓡꓱ ꓥ ꓟꓲ ꓬꓰ-ꓢꓴ ꓙꓲ-ꓢꓴ ꓠꓬ ꓬꓲꓼ ꓔ ꓖꓴ ꓡꓰ ꓟꓽ ꓙꓳ ꓢꓲ ꓠꓲ ꓙꓱꓽ ꓤ ꓡꓳ ꓕꓴ ꓗꓪ ꓬꓲꓼ ꓔ ꓠ ꓗꓷ ꓡꓰˍ ꓟ ꓠꓬ ꓕꓱ ꓟ ꓠꓬ ꓣꓳꓽ ꓑꓶꓸ ꓓꓴ ꓥ꓿ ꓪꓴ-ꓢ ꓣꓱꓽ ꓛꓰ ꓠꓬ ꓬꓰ-ꓢꓴ ꓥ ꓢꓲ ꓣꓱꓽ ꓛꓰ ꓖꓶ ꓢꓴ ꓠꓬ ꓪꓴ-ꓢ ꓬꓲ ꓤ ꓔꓲ ꓠꓬ ꓣꓳꓽ ꓐꓱ ꓮꓸ ꓟꓴꓽ ꓡꓳ ꓕꓴ ꓗꓪ ꓙꓱꓽ ꓤ ꓡꓳ ꓕꓴ ꓗꓪ ꓦꓵꓻ ꓡ ꓓꓴ ꓟ ꓥ ꓪ꓿ ꓕꓱ ꓟꓬ ꓛꓲ ꓫꓸ ꓙꓵˍ ꓟ ꓬꓲ ꓒꓵꓽ ꓟ ꓠꓴ ꓔꓯ ꓐꓶꓻ ꓡꓯ ꓕꓲ ꓒꓯꓼ ꓡꓰ ꓟꓽ ꓐꓯˍ꓿ ꓣꓱꓽ ꓛꓰ ꓗꓪ ꓐꓰ ꓬꓲ ꓒꓵꓽ ꓟꓽ ꓐꓯ ꓐꓯ ꓮꓯ ꓮꓯ ꓐꓯ ꓠꓲ ꓖꓶ ꓩꓴ ꓡ ꓟ ꓬꓲ ꓟꓸ ꓟꓲꓽ ꓥ ꓪ꓿ ꓡꓴꓽ ꓘꓹ ꓕꓳ ꓶ ꓗꓪ ꓡꓳꓸ ꓠꓬ ꓕꓯ 2 ꓕꓱ 11 ꓝꓲꓸ ꓗꓪ꓾ ꓡꓴꓽ ꓘꓹ 2 ꓕꓱ 11 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓠꓬꓲꓸ ꓠꓬꓲ ꓓ-ꓪꓵ ꓡꓳ ꓒꓱ ꓗꓪ ꓠꓴ ꓪꓽ ꓐꓱ ꓶ ꓚꓷꓹ ꓢꓲ ꓒꓽ ꓕꓲ ꓣꓳ ꓦꓵꓻ ꓔ ꓡꓳ꓿ ꓬꓲ ꓠꓬ ꓢꓲ ꓒꓽ ꓬꓰ-ꓢꓴ ꓙꓲ-ꓢꓴ ꓥ ꓪ꓿ ꓖꓳ ꓟ ꓢꓷꓸ ꓡꓰ ꓓꓴ ꓠꓬ ꓮ ꓑꓱ ꓡꓰ ꓕꓱ ꓢꓲ ꓡꓳ ꓕꓴ ꓗꓪ ꓫꓵꓸ ꓔ ꓟ ꓞꓳ ꓫꓵꓽ ꓤ ꓖꓳ ꓟ ꓠꓬ ꓠꓴ ꓪꓽ ꓐꓱ ꓶ ꓚꓷꓹ ꓢꓲ ꓒꓽ ꓥꓳ꓿ ꓠꓴ ꓪꓽ ꓐꓯ ꓕꓽ ꓠꓽ ꓠꓲ ꓮꓽ ꓙꓵ ꓢꓴ ꓮꓽ ꓟꓬꓹ ꓟ ꓬꓲ ꓜꓴꓻ ꓔꓯ ꓐꓯ ꓔꓬ ꓓꓴ ꓟ ꓥ ꓪ꓿ ꓟꓲ ꓠꓯ ꓞꓳ ꓤ ꓪꓽ ꓤ ꓥ ꓕ ꓑꓳꓸ ꓐꓱ ꓶ ꓬꓰ-ꓢꓴ ꓙꓲ-ꓢꓴ ꓣꓳꓽ ꓐꓱ ꓶ ꓦꓵꓻ ꓡ ꓟ ꓥ ꓪ꓿ ꓕꓱ ꓡꓱ ꓦꓵꓻ ꓡ ꓟ ꓤ ꓟꓶ ꓠꓬꓲꓽ ꓠꓯꓸꓼ ꓗꓪ ꓟꓴꓽ ꓗꓪ ꓝꓲ ꓓꓴ ꓐꓴ ꓠꓬ ꓮ ꓣꓳ ꓡꓳꓸ ꓢꓴ ꓐꓴ ꓔꓯ ꓓꓳꓽ ꓐꓯ ꓖꓶ ꓢꓲ ꓠꓲ ꓗꓹ ꓛꓲ ꓠꓲꓹ ꓒꓴ ꓢ ꓠꓬꓲ ꓟꓴ ꓡꓳꓹ ꓗꓪ ꓪꓴ-ꓢ ꓔꓯ ꓟꓬꓱ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓯ ꓓꓴ ꓟ ꓟꓴꓽ ꓗꓪ ꓝꓲ ꓓꓴ ꓟꓴꓽ ꓖꓪ ꓖꓪ ꓢꓯꓼ ꓕꓱ ꓟ ꓡꓴꓽ ꓦ ꓚꓰꓼ ꓐꓯ ꓮ ꓟꓶ ꓒꓴ ꓠꓬ ꓐꓯ ꓡꓰ ꓮ ꓡꓲ ꓔ ꓡꓰ ꓟꓽ ꓢꓷ꓿ ꓮ ꓣꓳ ꓡꓳꓸ ꓢꓴ ꓟꓲꓽ ꓙꓬ ꓗꓪ ꓟꓴꓽ ꓗꓪ ꓗꓪ ꓠꓬ ꓢꓯꓼ ꓕꓲ ꓢꓯꓼ ꓠꓬꓲ ꓢꓯꓼ ꓢ ꓬꓲ ꓞꓲ ꓢꓯꓼ ꓥ ꓟꓲ ꓠꓻ ꓢ ꓥꓳꓽ ꓟꓽ ꓜꓯꓼ ꓟꓴꓽ ꓗꓪ ꓝꓲ ꓓꓴ ꓐꓴ ꓪꓴꓸ ꓡꓰ ꓗꓹ ꓛꓲ ꓥꓳꓽ ꓟꓽ ꓜꓯꓼ ꓕꓱ ꓡꓱ ꓖꓪ ꓥꓳ꓿ ꓖꓳ ꓡꓱ ꓠꓬꓲ ꓳꓸ ꓟ ꓡꓴꓽ ꓦ ꓚꓬ ꓐꓯ ꓮ ꓟꓶ ꓮ ꓡꓲ ꓡꓰ ꓣꓳ ꓡꓰ ꓢꓳ ꓡꓰ ꓢꓳ ꓖꓴ ꓟꓽ ꓓ ꓐꓷˍ ꓥꓳ꓿ ꓕꓱ ꓡꓱ ꓪꓴ-ꓢ ꓔꓯ ꓫꓱꓸ ꓖꓶ ꓟꓴꓽ ꓗꓪ ꓝꓲ ꓓꓴ ꓐꓱ ꓶ ꓬꓰ-ꓢꓴ ꓦꓵꓻ ꓡ ꓟꓽ ꓥ꓿ ꓠꓬꓲꓸ ꓟꓲ ꓣꓳ ꓮꓽ ꓙꓵ ꓢꓴ ꓐꓱ ꓶ ꓬꓰ-ꓢꓴ ꓦꓵꓻ ꓡ꓿ ꓬꓰ-ꓢꓴ ꓦꓵꓻ ꓡ ꓟ ꓑꓶꓸ ꓓꓴ ꓬꓰ-ꓢꓴ ꓦꓵꓻ ꓡ ꓟ ꓑꓮꓲ꓾ ꓬꓰ-ꓢꓴ ꓦꓵꓻ ꓡ ꓟ ꓔꓯ ꓟꓲ ꓓꓳꓽ ꓖꓶˍ ꓟ ꓑꓮꓲ꓾ ꓬꓲ ꓔꓯ ꓫꓱꓸ ꓖꓶˍ ꓟ꓾ ꓬꓲ ꓔꓯ ꓓꓳꓹ ꓟꓴˍ ꓟ꓾ ꓮ ꓥ ꓠꓬ ꓬꓲ ꓐꓯ ꓘꓶ ꓠ ꓠꓹ ꓟ ꓑꓮꓲ ꓑꓶꓸ ꓓꓴ ꓑꓮꓲ ꓒꓴ ꓑꓶꓸ ꓗꓷˍ ꓟ ꓬꓲ ꓫꓵꓹ ꓙꓵ ꓑꓯꓽ ꓟꓲꓽ ꓗꓪ ꓣꓳ ꓡꓰ ꓬꓰ ꓠ ꓗꓹ ꓡ꓿ ꓮꓸ ꓫꓵꓹ ꓟꓽ ꓚꓬꓼ ꓢꓴ ꓟ ꓟꓴꓽ ꓗꓪ ꓝꓲ ꓓꓴ ꓡꓰ ꓠꓲ ꓪꓴ-ꓢ ꓔꓯ ꓮꓸ ꓓꓲꓽ ꓫꓱꓸ ꓖꓶ ꓗꓴ ꓥ꓿ ꓠꓬꓲꓸ ꓟꓲ ꓣꓳ ꓠꓬ ꓪ ꓜꓲ ꓫꓱꓸ ꓖꓶ ꓠ ꓔ ꓐꓷ ꓐꓯˍ ꓟ ꓔꓯˍ ꓟꓲ ꓕꓽ ꓟꓲ ꓡꓰ ꓝꓲ꓿ ꓳꓸ ꓟ ꓠꓬ ꓪꓴ-ꓢ ꓣꓱꓽ ꓛꓰ ꓗꓪ ꓐꓰ ꓤ ꓔꓲ ꓬꓰ-ꓢꓴ ꓣꓳ ꓐꓱ ꓦꓵꓻ ꓡ ꓟ ꓥ ꓪ꓿ ꓝꓮꓲ ꓪꓴ-ꓢ ꓣꓱꓽ ꓛꓰ ꓗꓪ ꓐꓰ ꓟ-ꓕꓲ 5 ꓕꓱ 7 ꓕꓱ ꓠꓯꓸꓼ ꓗꓪ ꓟꓴꓽ ꓗꓪ ꓗꓪ ꓮ ꓡꓲ ꓓꓵꓽ ꓬꓰ ꓠ ꓔ ꓟ ꓐꓰ ꓪꓴ-ꓢ ꓤ ꓠꓱ ꓮ ꓡꓲ ꓬꓰ ꓠ ꓔ ꓟ ꓑ ꓫꓬꓼ ꓟ-ꓕꓲ 5 ꓕꓱ ꓐꓰ 7 ꓕꓱ ꓠꓯꓸꓼ ꓗꓪ ꓮꓽ ꓙꓵ ꓟꓸ ꓖꓴ ꓦ ꓪ꓿ ꓬꓲ ꓠꓲꓹ ꓟ ꓟ ꓪꓴꓸ ꓗꓪ ꓟꓸ ꓩꓴ ꓡ ꓪ꓿ ꓟꓸ ꓒꓵꓽ ꓟ ꓠꓴ ꓔꓯ ꓐꓶꓻ ꓡꓯ ꓖꓴ ꓟꓽ ꓐꓯˍ ꓟꓽ ꓐꓶ ꓛꓲ ꓣꓱꓽ ꓛꓰ ꓗꓪ ꓐꓰ ꓘꓳ ꓣꓴ ꓕꓲ ꓖ꓾ ꓙꓵꓻ ꓠꓲꓹ ꓗꓪ ꓐꓰ ꓘꓳ ꓣꓴ ꓕꓲ ꓖ꓾ ꓬꓲ ꓒꓵꓽ ꓐꓶꓻ ꓟꓽ ꓛꓲ꓿ ꓳꓸ ꓟ ꓠꓬ ꓪꓴ-ꓢ ꓣꓱꓽ ꓛꓰ꓾ ꓪꓴ-ꓢ ꓕꓲ ꓛꓲ ꓗꓪ ꓬꓰ ꓠ ꓔ ꓟ ꓟꓬꓱꓽ ꓐꓬꓱꓼ ꓘꓶ꓾ ꓬꓲ ꓕꓲ ꓑꓶꓸ ꓗꓪ ꓡꓽ ꓡꓲ ꓟ ꓟꓯꓻ ꓠ ꓔ ꓟ ꓬꓲ ꓟꓲꓽ ꓐꓬꓱꓼ ꓘꓶ ꓟ ꓠꓬ ꓳꓸ ꓟꓬ ꓫꓵꓽ ꓥ ꓪ꓿ ꓖꓳ ꓡꓱ ꓠꓬꓲ ꓪꓴ-ꓢ ꓡꓰ ꓬꓲ ꓐꓯ ꓘꓶ ꓢꓯꓼ ꓟꓬ ꓐꓯ ꓘꓶ ꓕꓱ ꓟ ꓣꓳ ꓔꓯ ꓕꓱ ꓡꓱ ꓐꓰ ꓕꓲ ꓚ ꓗꓸ ꓠꓯꓸ ꓕꓲ ꓚ ꓟꓸ ꓩꓴ ꓡ ꓢꓲ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓛꓲ ꓡ ꓟ ꓠꓬ ꓪꓴ-ꓢ ꓣꓱꓽ ꓛꓰ ꓑꓶꓸ ꓓꓴ ꓥ ꓪ꓿ ꓬꓲ-ꓩꓴ-ꓢꓳ 2 ꓕꓱ 8 ꓝꓲꓸ 9 ꓝꓲꓸ ꓗꓪ ꓮ ꓡꓲ ꓐꓳ ꓔ ꓡ ꓐꓯ ꓠꓬ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓲ ꓒꓵꓽ ꓟꓽ ꓐꓯ ꓐꓯ ꓣꓳ ꓔꓯ ꓖꓶ ꓡ ꓟ ꓥ ꓪ꓿ ꓕꓱ ꓟꓬ ꓟ ꓠꓬ ꓪꓴ-ꓢ ꓣꓱꓽ ꓛꓰ꓿ ꓕꓱ ꓟ ꓡꓰ ꓟꓽ ꓞꓲ ꓬꓲ ꓢꓲꓽ ꓫꓬ ꓟ ꓦ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓢꓲꓽ ꓫꓬ ꓟ ꓦ ꓣꓳ ꓠꓯꓸꓼ ꓗꓪ ꓔꓳꓹ ꓠꓷꓼ ꓔ ꓥ ꓐꓯꓳ꓿ ꓔꓳꓹ ꓠꓷꓼ ꓐꓯˍ ꓟ ꓠꓬ ꓙꓳꓽ ꓠꓬꓲꓸ ꓔ ꓟ ꓓꓰꓽ ꓜꓰꓼ ꓠꓬꓲꓸ ꓔ ꓟ ꓕꓱ ꓟ ꓥꓳ꓿ ꓠꓬꓲꓸ ꓟꓲ ꓣꓳ ꓢꓲꓽ ꓒ ꓢꓲꓽ ꓟ ꓣꓳ ꓦꓲ ꓗꓪ ꓙꓰ ꓢꓲ ꓠꓲ ꓥ ꓔꓯ ꓖꓶ ꓙꓵꓽ ꓪ ꓙꓳ ꓢꓴ ꓡꓰ ꓗꓳꓸ ꓑꓳꓸ ꓙꓰ ꓠꓹ ꓟ ꓐꓱ ꓟ ꓙꓳꓽ ꓠꓬꓲꓸ ꓓꓴ ꓕꓲ ꓟ ꓖꓲ ꓡꓯ꓿ ꓥ ꓠꓬ ꓕꓱ ꓕꓲ ꓡꓳ ꓒꓱ ꓗꓪ ꓐꓰ ꓗꓴꓸ ꓕꓲ ꓡꓳ ꓒꓱ ꓗꓪ ꓖꓰ ꓓꓻ ꓠꓹ ꓟ ꓕꓳ ꓶ ꓕꓲ ꓟ ꓐꓳ ꓡꓯ꓾ ꓙꓳ ꓕꓲ ꓟ ꓠꓬꓲꓸ ꓡꓯ꓾ ꓔꓳꓹ ꓠꓷꓼ ꓓꓴ ꓕꓲ ꓟ ꓔꓳꓹ ꓠꓷꓼ ꓡꓯ ꓐꓯ ꓕꓽ ꓕꓲ ꓔꓴ ꓠꓬꓲꓽ ꓔꓴ ꓕꓱ ꓡꓱ ꓓꓰꓽ ꓡ ꓪ꓿ ꓢꓲꓽ ꓫꓬ ꓟ ꓠꓬ ꓟꓴꓽ ꓗꓪ ꓦꓲ ꓗꓪ ꓙꓰ ꓠꓹ ꓟ ꓐꓱ ꓶ ꓙꓳ ꓟ ꓠꓬꓲꓸ ꓔ ꓓꓴ ꓟ ꓥ ꓪ꓿ ꓠꓴ ꓠꓬꓽ ꓒꓵꓽ ꓠ ꓪꓴ-ꓢ ꓗꓴꓷꓼ ꓗꓪ ꓓꓵꓽ ꓖꓰ ꓠꓹ ꓟ ꓓꓰꓽ ꓜꓰꓼ ꓟ ꓕꓱ ꓡꓱ ꓠꓬꓲꓸ ꓪꓴꓽ ꓡ ꓡꓰ ꓠꓲ ꓬꓲ ꓒꓵꓽ ꓕꓲ ꓐꓯꓼ ꓡꓰ ꓟꓽ ꓐꓯˍ꓿ ꓳꓸ ꓟ ꓪꓴ-ꓢ ꓣꓱꓽ ꓛꓰ꓾ ꓪꓴ-ꓢ ꓕꓲ ꓛꓱꓽ ꓗꓪ ꓬꓰ ꓠ ꓔ ꓟ ꓠꓬ ꓬꓲ ꓣꓱꓽ ꓛꓰ ꓗꓪ ꓐꓰ ꓬꓲ ꓢꓲꓽ ꓫꓬ ꓟ ꓦ ꓣꓳ ꓔꓯ ꓖꓶ ꓩꓴ ꓡ꓿ ꓮꓸ ꓫꓵ ꓪꓴꓸ ꓠꓬꓲ ꓢꓲꓽ ꓫꓬ ꓟ ꓦ ꓕꓱ ꓟ ꓠꓬ ꓣꓳ ꓔꓯ ꓠꓬ ꓮ ꓡꓲ ꓖꓶ ꓪꓴ-ꓢ ꓤ ꓠꓱ ꓒꓬꓱꓼ ꓡ ꓠꓹ ꓟ ꓐꓱ ꓟ ꓣꓳ-ꓟ 8 ꓕꓱ 26 ꓝꓲꓸ ꓗꓪ ꓕꓲ ꓟ ꓵ ꓢꓲ ꓡꓯ꓿ ꓣꓳ-ꓟ 8 ꓕꓱ 26 ꓝꓲꓸ꓿ ꓖꓳ ꓟ ꓡꓰ ꓐꓰ ꓬꓳ-ꓢꓯꓼ ꓐꓽˍ ꓟ ꓗꓪˍ ꓟꓲ ꓢꓲꓽ ꓫꓬ ꓟ ꓦ ꓡꓰ ꓬꓰ ꓙ ꓡꓳ꓿ ꓮ ꓡꓲ ꓐꓰ ꓪꓽ ꓘꓴ ꓠꓯꓹ ꓟ ꓣꓳ ꓟꓽ ꓢꓷꓸˍ ꓟꓲ ꓢꓲꓽ ꓫꓬ ꓟ ꓦ ꓠꓽ ꓐꓯ ꓓꓳ ꓡ ꓟꓽ ꓓ ꓡꓳ ꓫꓵꓽ ꓠꓻ ꓪꓴꓽˍ ꓟ ꓡꓰ ꓣꓳ ꓐꓱ ꓶ ꓶꓼ ꓓꓰꓽ ꓙ ꓡꓳ꓿ ꓠꓻ ꓪꓴꓽˍ ꓟ ꓡꓰ ꓐꓯˍ ꓠꓬ ꓟꓽ ꓓ ꓟꓽ ꓢ ꓒꓬꓱꓼ ꓡ ꓝꓲ꓾ ꓟꓽ ꓓ ꓟꓽ ꓢ ꓙꓵꓻ ꓡ ꓝꓲ꓾ ꓤ ꓠꓱ ꓕꓱ ꓟ ꓥ ꓤ ꓠꓱ ꓕꓱ ꓟ ꓟꓽ ꓓ ꓟꓽ ꓢ ꓪꓴ-ꓢ ꓚꓱꓹ ꓗꓪ ꓚ ꓗꓴꓸ ꓡ ꓝꓲ꓾ ꓢꓯꓼ ꓟꓬ ꓝꓸ ꓟꓶ ꓢꓴ ꓒꓬꓱꓼ ꓡ ꓝꓲ꓾ ꓪꓴ-ꓢ ꓗꓴꓷꓼ ꓗꓪ ꓛꓲ ꓝꓲ ꓐꓯˍ ꓟ ꓢꓲꓽ ꓫꓬ ꓟ ꓠꓬ ꓟꓹ ꓟ ꓡꓰ ꓤ ꓠꓱ ꓔꓯ ꓠꓲꓹ ꓘꓳꓼ ꓟꓬ ꓘꓳꓼˍ ꓟ ꓡꓰ ꓐꓰ ꓟꓬ ꓐꓲ ꓓꓳ ꓢꓲ ꓠꓲ ꓣꓳ ꓐꓯ ꓓꓳ ꓡ ꓟꓽ ꓓ ꓡꓳ ꓫꓵꓽ꓿ ꓠꓻ ꓪꓴꓽ ꓠꓻ ꓐꓶ ꓠꓬꓲ ꓐꓯˍ ꓟ ꓠꓬ ꓮ ꓡꓲ ꓥ ꓟꓲ ꓟꓽ ꓬꓰ ꓟꓽ ꓓ ꓟ ꓗꓪ ꓟꓽ ꓒꓬꓱꓼ ꓡ ꓟꓽ ꓓ ꓐꓰ ꓪꓴ-ꓢ ꓔꓯ ꓓꓰꓽˍ ꓟ ꓕꓱ ꓡꓱ ꓐꓰ ꓣꓳ ꓐꓱ ꓶ ꓓꓰꓽ ꓙ ꓥ ꓕꓱ ꓡꓱ ꓐꓯꓳ꓿ ꓳꓸ ꓟ ꓢꓲꓽ ꓫꓬ ꓟ ꓟ ꓠꓴ ꓕꓲ ꓜꓶꓻ ꓗꓪ ꓔꓬ ꓡ ꓠꓹ ꓟ ꓔꓬ ꓒꓵꓽ ꓟ ꓪꓴ-ꓢ ꓡꓰ ꓣꓳ ꓮ ꓟꓶ ꓦꓲ ꓘꓴꓽ ꓟꓲꓽ ꓬꓲꓻ ꓮꓸ ꓫꓵ ꓟꓲꓽ ꓬꓲꓻ ꓥ ꓟꓲ ꓕꓲ ꓠꓬꓲ ꓪꓽ ꓒꓵꓽ ꓕꓲ ꓠꓬꓲ ꓙꓳ ꓥ꓿ ꓢꓲꓽ ꓫꓬ ꓟ ꓣꓳ ꓔꓯ ꓠꓬꓲ ꓙ ꓡꓳꓸ ꓙ ꓒꓵꓽ ꓟ꓾ ꓟꓸ ꓙ ꓑꓱ ꓙ ꓒꓵꓽ ꓟ꓾ ꓬꓲꓼ ꓠꓬꓲꓸ ꓡꓵꓹ ꓔꓴ ꓒꓵꓽ ꓟ ꓠꓴ ꓔꓯ ꓕꓲ ꓒꓯꓼ ꓡꓰ ꓟꓽ ꓐꓯˍ꓿ ꓬꓲ-ꓩꓴ-ꓢꓳ 4 ꓕꓱ 30 ꓝꓲꓸ ꓗꓪ ꓪꓴ-ꓢ ꓣꓱꓽ ꓛꓰ ꓗꓪ ꓐꓰ ꓪꓴ-ꓢ ꓕꓲ ꓒꓳꓹ ꓗꓪ ꓟꓯꓻ ꓠ ꓔ ꓟ ꓡꓽ ꓡꓲ ꓟ ꓬꓰ-ꓢꓴ ꓕꓲ ꓛꓱꓽ ꓗꓪ ꓟꓯꓻ ꓠ ꓔ ꓟ ꓠꓬ ꓪꓴꓸ ꓡꓰ ꓪꓴ-ꓢ ꓬꓲ ꓣꓱꓽ ꓛꓰ ꓟ ꓣꓳ ꓔꓯ ꓖꓶ ꓡꓺꓳ꓿ ꓖꓳ ꓡꓱ ꓥ ꓟ ꓑꓶꓸ ꓓꓴ ꓪꓴ-ꓢ ꓡꓰ ꓬꓰ ꓔ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓵꓻ ꓕꓲ ꓠꓬꓲ ꓟ ꓬꓳ-ꓦ 19 ꓕꓱ 30 ꓝꓲꓸ ꓗꓪ ꓡꓳꓸ ꓠꓬ ꓕꓯ ꓬꓰ ꓓꓳ ꓡꓰꓳ ꓐꓯ ꓢꓲ ꓢꓯꓼ ꓟꓬ ꓞꓷꓹ ꓗꓷ ꓠꓬ ꓪꓴꓸ ꓓꓵ ꓝꓴꓸ ꓡꓳꓽ ꓟꓴ ꓗꓷ ꓡꓰ ꓪ꓿ ꓬꓰ-ꓢꓴ ꓠꓬ ꓟꓲ ꓠꓯ ཚོ་ཛ ꓐꓱ ꓶ ꓟꓴꓽ ꓗꓪ ꓗꓪ ꓛꓲ ꓠꓹ ꓟ ꓮꓽ ꓙꓵ ꓙꓽ ꓖꓶ ꓖꓳ ꓡꓳ꓿ ꓘꓶꓽ ꓫꓵꓽ ꓫꓵꓽ ꓟ-ꓕꓲ ꓗꓪ ꓐꓰ ꓟꓳꓸ ꓖꓶ ꓓꓴ ꓗꓪ ꓛꓲ ꓮꓽ ꓙꓵ ꓐꓳ ꓖꓶ ꓡꓳ꓿ ꓟꓴꓽ ꓗꓪ ꓗꓴꓷꓼ ꓗꓪ ꓓꓵꓽ ꓖꓰ ꓠꓹ ꓟ ꓬꓲ ꓒꓲꓼ ꓮꓽ ꓙꓵ ꓕꓲ ꓟꓹ ꓟꓽ ꓙꓳ꓿ ꓮ ꓡꓲ ꓢꓲ ꓠꓲꓹ ꓡꓶꓽ ꓛꓳ ꓠꓹ ꓟ ꓬꓲ ꓙꓵꓽ ꓗ ꓙꓵꓽ ꓚꓱꓹ ꓙꓵꓽ ꓡꓲꓽ ꓮꓽ ꓙꓵ ꓥ ꓟꓲ ꓮꓽ ꓙꓵ ꓟꓸ ꓦ ꓖꓴ ꓪ꓿ ꓕꓱ ꓡꓱ ꓥ ꓟ ꓑꓶꓸ ꓓꓴ ꓕꓱ ꓟꓬ ꓫꓵꓽ ꓟ ꓠꓽ ꓠꓲ ꓬꓰ-ꓢꓴ ꓕꓲ ꓛꓱꓽ ꓗꓪ ꓟꓯꓻ ꓠ ꓔ ꓟ꓾ ꓬꓰ-ꓢꓴ ꓕꓲ ꓛꓱꓽ ꓗꓪ ꓬꓰ ꓠ ꓔ ꓟ ꓕꓱ ꓟ ꓠꓬ ꓣꓳ ཚོ་ཛ ꓬꓰ ꓟꓽ ꓐ ꓡ꓾ ཚོ་ཛ ꓬꓰ ꓚꓴꓽ ꓬꓲꓹ ꓓꓶꓽ ꓟꓽ ꓐ ꓡ꓿ ꓪꓴ-ꓢ ꓬꓲ ꓤ ꓔꓲ ꓬꓰ-ꓢꓴ ꓗꓪ ꓐꓰ ꓬꓲ ꓕꓲ ꓛꓱꓽ ꓗꓪ ꓟꓲꓽ ꓟꓯꓻ ꓠ ꓔ ꓓꓴ ꓟ꓾ ꓟꓲꓽ ꓬꓰ ꓠ ꓔ ꓓꓴ ꓟ ꓡꓽ ꓡꓲ ꓕꓱ ꓟ ꓠꓬ ꓬꓰ-ꓢꓴ ꓕꓲ ꓛꓱꓽ ꓗꓪ ꓝꓶꓸ ꓗꓷꓳ꓿ ꓠꓬꓲ ꓟꓲꓽ ꓣꓳ ꓕꓲ ꓒꓳꓹ ꓗꓪ ꓟꓯꓻ ꓠ ꓗꓹ ꓟ꓾ ꓣꓳ ꓕꓲ ꓒꓳꓹ ꓗꓪ ꓝꓶꓸ ꓠ ꓗꓹ ꓟ ꓠꓬ ꓮꓸ ꓫꓵ ꓥ ꓡ꓿ ꓬꓲ ꓪꓴꓸ ꓕꓲ ꓟ ꓠꓬ ꓦꓲ-ꓐꓬꓱ 11 ꓕꓱ 6 ꓝꓲꓸ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓖꓳ ꓡꓱ ꓠꓬꓲ ꓙꓵꓻ ꓠꓲꓹ ꓐꓯˍ ꓟ ꓕꓱ ꓟ ꓠꓽ ꓠꓲ ꓟꓽ ꓟꓳꓻˍ ꓥ ꓟꓲ ꓟꓳꓻˍ ꓟ ꓡꓰ ꓐꓰ ꓘꓳ ꓣꓴˍ ꓟ꓾ ꓟꓽ ꓢꓷꓸ ꓥ ꓟꓲ ꓢꓷꓸˍ ꓟ ꓡꓰ ꓐꓰ ꓢꓳ ꓠꓲ ꓚ ꓟꓸ ꓖꓶ ꓡ ꓕꓽ ꓳ ꓡꓱ ꓥ ꓐꓳ ꓡꓱ ꓥ ꓐꓳ꓿ ꓬꓰ-ꓢꓴ ꓡꓯꓼ ꓐꓳ ꓔꓶꓸ ꓓꓴ ꓗꓪ ꓫꓵꓻ ꓞꓹ ꓠꓻ ꓓꓴ ꓗꓪ ꓕꓱ ꓗꓪ ꓧꓳ ꓝꓲ ꓕꓯˍ ꓟ ꓕꓱ ꓗꓪ ꓕꓯˍ ꓟ ꓙꓳꓽ ꓐꓬ ꓗꓪ ꓐꓽ ꓥꓶ ꓗꓸ ꓟ ꓛꓴꓽ ꓠꓽ ꓦꓴ ꓦꓴˍ ꓟ ꓠꓴ ꓟꓳꓻ ꓪꓯ꓿ ꓬꓲ ꓙꓱꓽ ꓓꓱꓽ ꓦ ꓡ ꓟꓽ ꓓꓱꓽ ꓦ ꓟꓳꓻ ꓖꓶ ꓟꓽ ꓟꓳꓻ꓿ ꓖꓳ ꓡꓱ ꓥ ꓟꓲ ꓮꓽ ꓠꓱ ꓗꓪ ꓟ 1 ꓬꓳ-ꓦ ꓕꓳ ꓶ 1 ꓕꓱ 1 ꓝꓲꓸ ꓗꓪ ꓐꓯˍ ꓕꓯ ꓥꓪ ꓠꓴꓽ ꓟꓬ ꓢꓶꓽ ꓡꓰ ꓟꓳꓻ ꓠꓬꓲˍ ꓟ ꓠꓸ ꓑꓳ ꓡꓰ ꓑ ꓙꓽ ꓠꓬꓲˍ ꓟ ꓡꓯꓼ ꓒꓯꓹ ꓡꓰ ꓫꓱꓻ ꓠꓬꓲˍ ꓟ ꓢꓯꓼ ꓟꓬ ꓐꓯ ꓘꓶꓽ ꓕꓱ ꓟ ꓥꓪ ꓠꓴꓽˍ ꓟꓲ ꓟꓶ ꓗꓷ ꓢꓲ ꓠꓴ ꓪꓽ ꓔꓯˍ ꓟꓲ ꓕꓲ ꓝꓸ ꓐꓯ ꓖꓴ ꓫꓬꓹ ꓟ ꓚꓵ ꓚꓵ ꓟꓳꓻ ꓠꓬꓲ ꓢꓴ ꓐꓴ ꓡꓰ ꓕꓱ ꓡꓱ ꓚ ꓟꓸ ꓖꓶˍ ꓟ ꓥ ꓪ꓿ ꓳꓸ ꓟ ꓔꓯ ꓠꓬ ꓣꓳꓽ ꓠꓬ ꓬꓲ ꓚꓬꓽ ꓥꓳ꓾ ꓬꓲ ꓚꓵ ꓥꓳ꓾ ꓬꓲ ꓘꓴ ꓥꓳ꓾ ꓬꓲ ꓑꓲꓽ ꓥꓳ ꓐꓰ ꓙꓵꓽ ꓢꓲ ꓘꓳ ꓣꓴ ꓠꓹ ꓟ ꓣꓳꓽ ꓐꓱ ꓬꓰ-ꓢꓴ ꓢꓯꓸ ꓡ ꓕꓽ ꓡꓱꓼ ꓜꓳ ꓗꓪ ꓟ-ꓖ-ꓓ-ꓡꓲ ꓢꓴ ꓟ-ꓡꓲ ꓐꓴˍ ꓡꓰ ꓣꓳꓽ ꓶꓻ ꓟꓽ ꓔꓱꓹ ꓠꓬꓹ꓿ ꓖꓳ ꓡꓱ ꓥ ꓟꓲ ꓢꓯꓸ ꓬꓲꓼ ꓡ ꓢꓴ ꓟꓳꓻ ꓢꓴ ꓐꓴ ꓡꓰ ꓐꓳ ꓔ ꓟ ꓬꓲ ꓐꓯ ꓘꓶꓽ ꓗꓪ ꓐꓰ ꓠꓬꓲꓸ ꓟꓲ ꓬꓰ-ꓢꓴ ꓠꓬ ꓡꓱꓼ ꓜꓳ ꓗꓪ ꓢ ꓦꓬꓼ ꓓꓯꓹ ꓢꓲ ꓠꓲ ꓫꓵꓻ ꓢꓲ ꓢꓯꓸ ꓬꓲꓼ ꓡ ꓢꓲ 40 ꓦꓬꓼ ꓟꓲ ꓠꓯ ꓗꓪ ꓢꓯꓸ ꓔꓬ ꓢꓲ ꓠꓲ ꓟꓴꓽ ꓗꓪ ꓗꓪ ꓓꓯ ꓙꓳ꓿ ꓕꓱ ꓟ ꓠꓬ ꓙꓵꓻ ꓠꓲꓹ ꓗꓪ ꓐꓰ ꓘꓳ ꓣꓴˍ ꓟ ꓥꓳ꓿ ꓖꓳ ꓓꓱ ꓔꓬ ꓟ ꓠꓬ ꓬꓰ-ꓢꓴ ꓙꓳ ꓐꓱ ꓶ ꓬꓲꓻ ꓙꓬ ꓘꓴꓽ ꓗꓪ ꓓꓵꓽ ꓡꓰˍ ꓟ ꓠꓬ ꓬꓰ-ꓢꓴ ꓣꓳ ꓐꓱ ꓶ ꓫꓵꓻ ꓙˍ ꓟ ꓐꓰ ꓬꓲꓻ ꓙꓬ ꓗꓪ ꓐꓰ ꓓꓳ ꓡ ꓟ ꓠꓬ ꓬꓰ-ꓢꓴ ꓣꓳ ꓐꓱ ꓶ ꓢꓯꓸ ꓬꓲꓼ ꓡ ꓟ ꓕꓱ ꓟ ꓬꓲ ꓔꓯ ꓓꓴ ꓥ꓿ ꓮ ꓕꓯ ꓠꓬ ꓬꓲ ꓫꓵꓻˍ ꓟ ꓔꓯ ꓐꓬꓱꓽ ꓢꓯꓸ ꓡ ꓟ ꓔꓯ ꓐꓬꓱꓽ ꓗꓪ ꓣꓳ ꓪꓽ ꓡꓰˍ ꓕꓯ ꓠꓬ ꓚꓵ ꓚꓵ ꓬꓲ ꓚꓬ ꓬꓲ ꓑꓲꓹ ꓥ ꓟꓲ ꓢꓯꓸ ꓡ ꓥꓳ ꓐꓯˍ ꓟ ꓣꓳ ꓐꓱ ꓶ ꓙꓲ ꓓꓴ ꓪꓴꓸ ꓓꓵ ꓬꓰ-ꓢꓴ ꓠꓬ ꓘꓴ ꓜꓲ ꓞꓳ ꓪꓴꓸ ꓓꓵ ꓠꓬ ꓬꓰ-ꓢꓴ ꓥ ꓪ ꓐꓰ ꓬꓲ-ꓩꓴ-ꓢꓳ 5 ꓕꓱ 23 ꓝꓲꓸ ꓗꓪ ꓐꓳ ꓔ ꓪ꓿ ꓮ ꓕꓯ ꓪꓴꓸ ꓓꓵ ꓟ ꓔꓴ ꓡ ꓪ꓾ ꓪꓴꓸ ꓓꓵ ꓟ ꓢꓯꓸ ꓬꓲꓼ ꓡ ꓗꓪ ꓫꓵꓻ ꓟꓲ ꓫꓵꓻ ꓠꓬꓲ ꓥꓪ ꓠꓽ ꓠꓬꓲ ꓠꓹ ꓥꓪ ꓠꓬ ꓫꓵꓻ ꓘꓶꓽ ꓡꓰ ꓠꓬꓲ ꓥꓪ ꓠꓬ ꓢꓯꓸ ꓔꓬ ꓢꓴ ꓥꓳ꓾ ꓕꓲ ꓞꓲꓼ ꓕꓲ ꓑ ꓢꓯꓸ ꓔꓬ ꓢꓴ ꓥꓳ ꓐꓯꓳ꓿ ꓬꓰ-ꓢꓴ ꓙꓲ-ꓢꓴ ꓠꓬ ꓫꓵꓻ ꓡꓰ ꓫꓵꓻ ꓠꓬꓲ ꓫꓸ ꓡꓰ ꓫꓸ ꓙꓵ ꓠꓬꓲ ꓣꓳ ꓐꓱ ꓶ ꓬꓲ ꓢꓯꓸ ꓬꓲꓼ ꓡꓺꓳ꓿ ꓮꓳ ꓟ ꓠꓬ ꓖꓳ ꓟꓬ ꓟ ꓠꓬ ꓬꓲ ꓔꓯ ꓙꓵꓻ ꓢꓲ ꓘꓳ ꓣꓴ ꓢꓴ ꓥ ꓕ ꓑꓳꓸ ꓠꓬ ꓠꓴ ꓪꓽ ꓟꓲ ꓠꓯ ꓗꓪ ꓢꓯꓸ ꓔꓯ ꓕꓯ ꓟꓳꓽ ꓡꓰ ꓥ ꓟꓲ ꓫꓵꓻ ꓡ ꓥ ꓟꓲ ꓢꓯꓼ ꓐꓽ ꓡ ꓥ ꓟꓲ ꓮꓸ ꓫꓵ ꓙꓬ ꓫꓸ ꓟꓽ ꓛꓵ ꓪ꓿ ꓥꓪ ꓠꓴ ꓪꓽ ꓐꓱ ꓶ ꓟꓲꓽ ꓣꓲ ꓓꓳ ꓡꓰꓳ꓿ ꓥꓪ ꓔꓯ ꓙꓵꓻ ꓢꓲ ꓘꓳ ꓣꓴ ꓠꓬ ꓥꓪ ꓮ ꓡꓲ ꓗꓪ ꓔꓬ ꓠꓬ ꓠꓴ ꓪꓽ ꓔꓯ ꓟꓲ ꓖꓳ ꓗꓪ ꓔꓬ ꓝꓲˍ ꓥꓳ ꓐꓯˍ ꓟ ꓠꓬ ꓣꓳ ꓠꓬ ꓙꓵꓻ ꓠꓲꓹ ꓗꓪ ꓐꓰ ꓬꓰ-ꓢꓴ ꓬꓰ ꓗꓷ ꓟ ꓠꓬ ꓚꓵ ꓚꓵ ꓥꓳ ꓐꓯˍ ꓟ ꓠꓬ ꓣꓳ ꓕꓲ ꓛꓱꓽ ꓗꓪ ꓟꓯꓻ ꓠ ꓔ ꓟ ꓡ ꓡꓲ ꓕꓲ ꓟ ꓥ ꓪ꓿ ꓣꓳ ꓕꓲ ꓛꓱꓽ ꓗꓪ ꓘꓳ ꓣꓴ ꓟꓯꓻ ꓠ ꓔ ꓟ ꓬ-ꓗꓴ 2 ꓕꓱ 19 ꓝꓲꓸ 20 ꓝꓲꓸ ꓗꓪ ꓡꓳꓸ ꓠꓬ ꓕꓯ ꓙꓵꓻ ꓠꓲꓹ ꓕꓱ ꓟ ꓬꓲ ꓪꓴꓸ ꓓꓽ ꓠꓬ ꓙꓵꓻ ꓠ ꓔ ꓚ ꓠ ꓔ ꓥꓳ ꓐꓯ ꓠ ꓔ ꓥꓳ꓿ ꓖꓳ ꓡꓱ ꓥ ꓟꓲ ꓠꓬꓲꓽ ꓘꓶꓽ ꓕꓲ ꓘꓶꓽ ꓗꓪ ꓠꓬ ꓪꓴꓸ ꓗꓪ ꓔ ꓡ ꓟ ꓠꓬ ꓬꓰˍ ꓟ ꓟꓲꓽ ꓔ ꓡ ꓔ꓿ ꓬꓰˍ ꓟ ꓟꓲꓽ ꓟꓽ ꓙꓳ ꓔ ꓑꓳꓸ ꓢꓯꓼ ꓟꓬ ꓝꓸ ꓟꓶ ꓟꓽ ꓓ ꓟ ꓢꓲꓽ ꓫꓬ ꓕꓳ ꓶ ꓗꓪ ꓡꓳꓸ ꓟꓴ ꓓ꓿ ꓮ-ꓐ-ꓡ-ꓦ ꓔꓯ ꓪꓴ-ꓢ ꓡꓰ ꓙꓵꓻ ꓫꓬꓹ ꓟ ꓚꓬꓹ ꓖꓶˍ ꓥ ꓟꓲ ꓬꓰˍ ꓟ ꓟꓲꓽ ꓗꓪ ꓐꓰ ꓚꓬꓹ ꓖꓶˍ꓿ ꓖꓳ ꓪꓴꓽ ꓟ ꓡ ꓧꓳꓽ ꓔꓯ ꓙꓵꓻ ꓫꓬꓹ ꓟ ꓚꓬꓹ ꓖꓶˍ ꓟ ꓟꓲ ꓬꓰˍ ꓟ ꓟꓲꓽ ꓗꓪ ꓐꓰ ꓚꓬꓹ ꓖꓶˍ꓿ ꓠꓬꓲꓸ ꓟꓲ ꓣꓳ ꓟꓴꓽ ꓗꓪ ꓗꓪ ꓛꓲˍ ꓟ ꓥ ꓟꓲ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ꓾ ꓢꓲ ꓒꓽꓳ ꓢꓲ ꓒꓽꓳ ꓘꓴˍ ꓟ ꓠꓬ ꓙꓵꓻ ꓠꓲꓹ ꓙꓳ ꓢꓴ ꓥ ꓡꓳ꓿ ꓖꓳ ꓡꓱ ꓥ ꓟꓲ ꓮꓽ ꓙꓵ ꓟꓴꓽ ꓗꓪ ꓗꓴꓷꓼ ꓗꓪ ꓟꓽ ꓛꓵ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓒꓵꓽ ꓛꓳ ꓬꓰ ꓢꓴˍ ꓡꓰ ꓛꓲ ꓬꓰ ꓓꓻ ꓥ ꓐꓯ꓿ ꓳꓸ ꓟ ꓠꓬ ꓬꓰˍ ꓟ ꓟꓲꓽ ꓥ ꓡꓳ꓿ ꓙꓵꓻ ꓠꓲꓹ ꓐꓰ ꓬꓰˍ ꓟ ꓟꓲꓽ ꓠꓬ ꓕꓲ ꓜꓱꓻ ꓙꓰ ꓠ ꓔ ꓟ ꓬꓲ ꓟꓸ ꓟꓲꓽ ꓥ ꓪ꓿ ꓖꓳ ꓠꓬꓲ ꓠꓬꓲꓸ ꓟꓲ ꓣꓳ ꓠꓬ ꓐꓹ ꓐ ꓠꓲꓹ ꓡꓶꓽ ꓔꓯ ꓒꓵꓽ ꓛꓳ ꓠꓹ ꓟ ꓣꓳ ꓶꓻ ꓥ ꓡꓳ꓿ ꓣꓳ ꓕꓲ ꓛꓱꓽ ꓗꓪ ꓟꓯꓻ ꓓꓴ ꓥ ꓡꓳ꓿ ꓕꓱ ꓟ ꓔꓯ ꓧꓪꓸ ꓛꓲ ꓠ ꓔ꓿ ꓬꓳ-ꓦ 15 ꓕꓱ 2 ꓝꓲꓸ ꓗꓪ ꓬꓰ-ꓢꓴ ꓠꓬ ꓛꓱꓼ ꓡꓱꓼ ꓚꓰ ꓣꓳ ꓠꓬ ꓬꓲ ꓡꓯꓼ ꓗꓸ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓰ-ꓢꓴ ꓔꓯ ꓝꓸ ꓟꓶ ꓡꓰꓳ꓿ ꓝꓸ ꓟꓶ ꓡꓰ ꓥ ꓟꓲ ꓬꓲ ꓒꓬꓽ ꓠꓵ ꓡ ꓥ ꓟꓲ ꓬꓲ ꓪꓰ ꓪꓰ ꓡ ꓥ ꓟꓲ ꓬꓲ ꓢꓶꓽ ꓟꓽ ꓓꓱꓼ ꓡ ꓥꓳ ꓐꓯ ꓥꓳ ꓐꓯ ꓠꓬ ꓪꓴꓸ ꓟ ꓔꓯ ꓢꓱꓽ ꓩꓴ ꓗꓷ ꓓꓴ ꓥ꓿ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳ ꓖꓶ ꓓꓴ ꓥ꓿ ꓳ ꓡꓰ ꓐꓯ ꓪ꓿ ꓪꓴꓸ ꓔꓯ ꓠꓬ ꓙꓵꓻ ꓠꓲꓹ ꓐꓯˍ ꓟ ꓠꓬ ꓬꓰ-ꓢꓴ ꓔꓯ ཙ ꓟꓶ ꓡꓰꓳ ꓐꓯˍ ꓟ ꓬꓲ ꓟꓸ ꓟꓲꓽ ꓥ ꓡꓳ꓿ ꓖꓳ ꓡꓱ ꓥ ꓟꓲ ꓙꓵꓻ ꓠꓲꓹ ꓑ ꓕꓲ ꓗꓪ ꓠꓬ ꓬꓰ ꓓꓳ ꓡ ꓟ ཙ ꓠꓽ ꓔ ꓐꓯˍ ꓟ ꓠꓬ ꓬꓲ ꓢꓶꓽ ꓓꓱꓼ ꓐꓯˍ ꓟ ꓠꓬ ꓬꓰ ꓓꓳ ꓡ ꓟ ꓟꓲꓽ ꓥ ꓡꓳ꓿ ꓖ-ꓡ-ꓕꓲ-ꓬ ꓕꓳ ꓶ ꓗꓪˍ ꓟꓲ 5 ꓕꓱ 22꓾ 23 ꓝꓲꓸ ꓗꓪ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓳˍ ꓟ ꓐꓰ ꓠꓴꓽ ꓠꓲꓹˍ ꓐꓰ ꓚꓲ ꓛꓬ ꓗꓳ ꓓꓱ ꓔꓯ ꓙꓵꓽ ꓐ ꓡ ꓟ ꓥ ꓪ꓿ ꓕꓱ ꓡꓱ ꓫꓵꓽ ꓠꓴ ꓪꓴ-ꓢ ꓤ ꓠꓱ ꓒꓬꓱꓼ ꓡ ꓗꓸ ꓠꓯꓸ ꓪꓴ-ꓢ ꓕꓳ ꓶ ꓗꓪ ꓙꓳˍ ꓟ ꓡꓰ ꓐꓰ ꓠꓴ ꓫꓱꓹ ꓥꓪ ꓫꓱꓹ ꓡꓶꓸ ꓙꓰˍ ꓕꓯ ꓚꓵ ꓚꓵ ꓣꓳ ꓕꓲ ꓛꓱꓽ ꓗꓪ ꓬꓰ ꓠ ꓔ ꓟ ꓣꓳ ꓕꓲ ꓛꓱꓽ ꓗꓪ ꓢꓯꓼ ꓕꓵꓼ ꓠ ꓔ ꓟ ꓠꓬ ꓬꓰˍ ꓟ ꓟꓲ ꓒꓵꓽ ꓛꓳ ꓙꓰˍ ꓟ ꓠꓻ ꓡꓳꓸ ꓙꓰˍ ꓟ ꓕꓱ ꓟ ꓠꓬ ꓣꓳ ꓬꓰ ꓠ ꓗꓹ ꓟ ꓟꓬꓱꓽ ꓥ ꓡꓳ꓿ ꓖꓳ ꓡꓱ ꓠꓬꓲ ꓕꓱ ꓡꓱ ꓟꓽ ꓬꓰˍ ꓥꓳ ꓐꓯ ꓠꓬ ꓮ ꓡꓲ ꓥ ꓟꓲ ꓪꓴ-ꓢ ꓗꓴꓷꓼ ꓗꓪ ꓓꓵꓽ ꓡꓰ ꓟꓽ ꓓ ꓐꓰ ꓢꓲꓽ ꓫꓬ ꓕꓳ ꓶ ꓗꓪ ꓢꓷꓹ ꓪ ꓓꓻˍ ꓡꓳ꓿ ꓥ ꓪ ꓠꓬꓲꓸ ꓟꓲ ꓣꓳ ꓕꓲ ꓛꓱꓽ ꓗꓪ ꓬꓰ ꓠ ꓗꓹ ꓟ ꓕꓱ ꓟ ꓠꓬ ꓪꓴꓸ ꓔꓴ ꓗꓪ ꓐꓰ ꓬꓲ ꓟꓶꓽ ꓡꓳꓹ ꓬꓲ ꓗꓪ ꓛꓲ ꓟꓳꓸ ꓖꓶ ꓓꓴ 2 ꓕꓱ 10 ꓝꓲꓸ ꓗꓪ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓠꓴ ꓠꓬ ꓫꓵꓽ ꓗꓪ ꓛꓲ ꓙꓵꓻ ꓠꓲꓹ ꓙꓳ꓿ ꓖꓳ ꓡꓱ ꓠꓬ ꓢꓯꓼ ꓟꓬ ꓪꓴꓸ ꓛꓳ ꓠꓴ ꓔꓯ ꓖꓶˍ ꓥꓳ ꓕꓱ ꓡꓱ ꓐꓯˍ꓿ ꓓ-ꓠꓲ-ꓡꓲ 12 ꓕꓱ 13 ꓝꓲꓸ ꓗꓪ ꓠꓬ ꓓ-ꓠꓲ-ꓡꓲꓳ ꓠꓴ ꓠꓬ ꓫꓵꓽ ꓗꓪ ꓛꓲ ꓦ ꓡꓱ ꓐꓳ ꓢꓴ ꓬꓰ꓿ ꓖꓳ ꓡꓱ ꓠꓬ ꓠꓴ ꓫꓵꓽˍ ꓟꓲ ꓢꓯꓸ ꓡ ꓢꓲ ꓡꓯꓼ ꓪ ꓟꓵꓽ ꓟꓶ ꓡꓰ ꓝꓲˍ ꓥꓳ ꓕꓱ ꓡꓱ ꓐꓯꓳ꓿ ꓖꓳ ꓡꓱ ꓠꓬꓲ ꓕꓱ ꓟ ꓠꓬ ꓣꓳ ꓐꓱ ꓶˍ ꓟꓲ ꓥ ꓡꓳ꓿ ꓮꓽ ꓠꓱ ꓢꓴ ꓐꓱ ꓶˍ ꓟꓲ ꓥ ꓡꓳ꓿ ꓗꓸ ꓠꓯꓸ ꓣꓳ ꓗꓸ ꓠꓯꓸ ꓢꓲ ꓗꓪ ꓡ ꓠ ꓔ ꓢꓴ ꓐꓱ ꓶˍ ꓟꓲ ꓥ ꓡꓳ꓿ ꓙꓵꓻ ꓠꓲꓹ ꓕꓱ ꓟ ꓠꓬ ꓢꓯꓼ ꓟꓬ ꓞꓷꓹ ꓗꓪ ꓛꓲ ꓙꓵꓻ ꓠꓹ ꓟ ꓕꓳ ꓟ ꓣꓳ ꓚꓬꓹ ꓓꓴ ꓟ ꓥ ꓪ꓿ ꓕꓱ ꓟ ꓠꓬ ꓣꓳ ꓘꓳ ꓣꓴ ꓠ ꓔ ꓟ ꓣꓳ ꓕꓲ ꓛꓱꓽ ꓗꓪ ꓬꓰ ꓠ ꓔ ꓟ ꓪꓴ-ꓢ ꓠꓬ ꓣꓱꓽ ꓛꓰ ꓗꓪ ꓐꓰ ꓖꓶ ꓢꓴ ꓣꓳ ꓠꓽ ꓠꓲ ꓙꓵꓻ ꓠꓲꓹ ꓗꓪ ꓐꓰ ꓳ ꓥ ꓐꓷ ꓥ ꓐꓷ ꓫꓸ ꓟꓳ ꓪ ꓫꓸ ꓟꓳ ꓪ ꓐꓯ ꓢꓲ ꓣꓴ ꓤ ꓢꓴ ꓟ ꓠꓯ ꓣꓴ ꓠꓹ ꓟ ꓶ ꓠꓬ ꓟꓲ ꓠꓯ ꓞꓳ ꓤ ꓔꓯ ꓓꓻ ꓡꓳ꓿ ꓖꓶ ꓠꓹ ꓟ ꓠꓬ ꓪꓴ-ꓢ ꓡꓰ ꓬꓲ ꓤ ꓔꓲ ꓮꓽ ꓠꓱ ꓟꓶ ꓠꓱˍ ꓡꓰ ꓖꓶ ꓩꓴ ꓡ ꓪ꓿ ꓳ ꓟ ꓔꓯ ꓠꓴ ꓘꓳ ꓣꓴ ꓠꓬ ꓠꓴ ꓟꓶ꓾ ꓥ ꓘꓳ ꓣꓴ ꓠꓬ ꓥ ꓟꓶ꓿ ꓬꓳ-ꓦ 3 ꓕꓱ 36 ꓝꓲꓸ ꓗꓪ ꓡꓳꓸ ꓠꓬ ꓕꓯ ꓪꓴ-ꓢ ꓮꓸ ꓐꓲ ꓙꓳˍ ꓠꓬ ꓢꓯꓼ ꓟꓬ ꓙꓳ꓿ ꓪꓴ-ꓢ ꓮꓸ ꓐꓲ ꓟꓽ ꓙꓳ ꓢꓴ ꓕꓯꓽ ꓢꓲ ꓗꓪ ꓪꓴ-ꓢ ꓦꓶꓻ ꓠꓲꓹ ꓠꓬ ꓬꓲ ꓕꓯꓽ ꓢꓲ ꓗꓪ ꓚꓰꓹ ꓓ꓿ ꓪꓴ-ꓢ ꓮꓸ ꓐꓲ ꓮ ꓡꓲ ꓙꓳ ꓠꓲꓹ ꓪꓴ-ꓢ ꓮꓸ ꓐꓲ ꓐꓯˍ ꓟ ꓠꓬ ꓪꓴ-ꓢ ꓮꓸ ꓐꓲ ꓠꓬ ꓢꓲꓽ ꓫꓬ ꓕꓳ ꓶ ꓕꓱ ꓟ ꓥꓳ꓿ ꓢꓲꓽ ꓫꓬ ꓕꓳ ꓶ ꓗꓪ ꓬꓰ-ꓢꓴ ꓐꓯ ꓘꓶꓽ ꓮꓽ ꓙꓵ ꓐꓳ ꓔ ꓪ꓿ ꓢꓲꓽ ꓫꓬ ꓕꓳ ꓶ ꓕꓱ ꓟ ꓠꓬ ꓠꓴ ꓐꓱ ꓶ ꓢꓯꓼ ꓟꓬ ꓢꓯꓼ ꓟꓬ ꓜꓽ ꓓꓴ ꓑ ꓑ ꓥ ꓪ꓿ ꓢꓲꓽ ꓫꓬ ꓕꓳ ꓶ ꓗꓪ ꓙꓳˍ ꓟ ꓡꓰ ꓐꓰ ꓠꓴ ꓠ ꓠꓹ ꓥ ꓠ ꓠꓹ ꓠꓴ ꓠꓲꓽ ꓟ ꓡꓶꓸ ꓥꓪ ꓠꓲꓽ ꓟ ꓡꓶꓸ ꓠꓬ ꓢꓯꓼ ꓟꓬ꓿ ꓢꓲꓽ ꓫꓬ ꓕꓳ ꓶ ꓗꓪ ꓙꓳˍ ꓟ ꓔꓯ ꓟꓽ ꓠ ꓠꓹ ꓟꓽ ꓒꓵꓽ ꓛꓳˍ ꓠꓬ ꓟꓽ ꓬꓰˍ ꓠꓬ ꓐꓯ ꓟꓴ ꓙ ꓖꓴ ꓕꓱ ꓠꓬꓲꓽ ꓚꓱꓹˍ ꓡꓰ ꓥ ꓟ ꓑꓶꓸ ꓓꓴ ꓬꓰ-ꓢꓴ ꓙꓲ-ꓢꓴ ꓪꓴ-ꓢ ꓬꓲ ꓣꓱꓽ ꓛꓰ ꓠꓬ ꓬꓰ-ꓢꓴ ꓥ ꓢꓲ ꓬꓰ-ꓢꓴ ꓠꓬ ꓣꓳ ꓐꓱ ꓶ ꓟꓲꓽ ꓓꓽ ꓟ ꓬꓰ ꓗꓷꓳ꓿ ꓣꓳ ꓔꓯ ꓶꓼ ꓓꓳ ꓫꓱꓹ ꓓꓳ ꓟꓸ ꓖꓶ ꓡ ꓟ ꓐꓰ ꓢ ꓘꓳꓼ ꓐꓶꓽ ꓖꓼ ꓡꓯꓼ ꓖꓼ ꓙꓲ ꓗꓪ ꓬꓲ ꓛꓳꓽ ꓒꓯꓹ ꓐꓴ ꓔꓯ ꓟꓸ ꓔꓲ ꓬꓰˍ ꓟ ꓬꓲ ꓛꓳꓽ ꓒꓯꓹ ꓐꓴ ꓕꓲ ꓞꓹ ꓣꓳ ꓔꓯ ꓟꓸ ꓩꓴ ꓡ꓿ ꓖꓳ ꓡꓱ ꓢꓲ ꓬꓲ ꓠꓬ ꓣꓳ ꓐꓱ ꓶ ꓐꓹ ꓐ ꓔꓬ ꓗꓪ ꓙꓰ ꓢꓲ ꓠꓲ ꓔꓬ ꓖꓴ ꓦꓲ ꓣꓳ ꓐꓱ ꓶ ꓙꓽ ꓖꓶ ꓙꓽ ꓖꓶ ꓓꓳ ꓡꓰ ꓠꓬ ꓥꓪ ꓝꓮꓲ ꓡ ꓢꓲ ꓠꓴ ꓪꓽ ꓔꓯ ꓣꓴ ꓖꓶ ꓡ ꓢꓲ ꓥꓪ ꓮ ꓡꓲ ꓗꓪ ꓔꓬ ꓠꓬ ꓠꓴ ꓪꓽ ꓔꓯ ꓟꓲꓽ ꓖꓳ ꓗꓪ ꓔꓬ ꓝꓲˍ ꓥꓳ꓿ ꓕꓳ ꓟ ꓠꓬ ꓣꓳ ꓐꓱ ꓶ ꓮꓸ ꓓꓲꓽ ꓠꓲꓹ ꓘꓪ ꓫꓵˍ ꓟ ꓥꓳ ꓡꓳꓸ ꓓꓴ ꓥ ꓡꓳ꓿ ꓕꓱ ꓡꓱ ꓫꓵꓽ ꓔꓯ ꓠꓬ ꓙꓵꓻ ꓠꓲꓹ ꓗꓪ ꓐꓰ ꓘꓳ ꓣꓴ ꓠ ꓗꓹ꓾ ꓣꓱꓽ ꓛꓰ ꓗꓪ ꓐꓰ ꓪꓴ-ꓢ ꓠꓽ ꓖꓶ ꓡ꓾ ꓣꓳ ꓠꓽ ꓙꓵꓻ ꓠꓲꓹ ꓗꓪ ꓐꓰ ꓘꓳ ꓣꓴˍ ꓟ ꓟꓲꓽ ꓠꓴ ꓡꓰ ꓟꓲꓽ ꓬꓰ ꓛꓲ꓾ ꓪꓴ-ꓢ ꓕꓲ ꓛꓱꓽ ꓗꓪ ꓡꓰ ꓬꓰ ꓛꓲ꓾ ꓣꓳ ꓕꓲ ꓛꓱꓽ ꓗꓪ ꓡꓰ ꓬꓰ ꓛꓲ꓿ ꓖꓳ ꓡꓱ ꓥ ꓟ ꓑꓶꓸ ꓓꓴ ꓮꓽ ꓟ ꓡꓳꓸ ꓠꓬ ꓮꓽ ꓟ ꓟꓶ ꓐꓯˍ ꓟ ꓕꓱ ꓟ ꓥ ꓪ꓿ ꓟꓳꓸ ꓖꓶ ꓓꓴ 3 ꓕꓱ 5 ꓝꓲꓹ ꓗꓪ ꓢ-ꓓꓲ ꓗꓪ ꓟ ꓘꓴ ꓜꓲ ꓞꓳ ꓔꓯ ꓐꓯ ꓖꓶˍ ꓕꓯ ꓧꓪꓸ ꓡꓰ ꓢꓴ ꓔꓯ ꓠꓽ ꓢꓯꓼ ꓟꓬ ꓕꓳ ꓶ ꓗꓪ ꓬꓲ ꓟꓲ ꓔꓯ ꓥꓪ ꓟꓽ ꓫꓵꓻ ꓩꓴ ꓗꓷ꓿ ꓪꓴ-ꓢ ꓠꓬ ꓢꓯꓼ ꓟꓬ ꓕꓳ ꓶ ꓗꓪ ꓟꓲ ꓐꓳ ꓗꓷ ꓥ ꓟꓲ ꓟꓽ ꓧꓪꓸ ꓡꓰ ꓥꓳ ꓐꓯ ꓠꓬ ꓠꓴ ꓔꓯ ꓫꓵꓻ ꓩꓴ ꓗꓷˍ ꓟ ꓬꓲ ꓟꓸ ꓟꓲꓽ ꓟ ꓕꓱ ꓡꓱ ꓙꓳˍ ꓥ꓿ ꓧꓪꓸ ꓡꓰ ꓐꓯ ꓕꓯ ꓠꓬ ꓮꓸ ꓫꓵ ꓗꓪ ꓥ ꓟꓲ ꓪꓴ-ꓢ ꓚꓱꓹ ꓗꓪ ꓕꓶꓻ ꓕꓶꓻ ꓟꓲꓸ ꓙꓬ ꓑꓵꓺ ꓖꓰ ꓢꓴ ꓟ ꓠꓬ ꓧꓪꓸ ꓡꓰ ꓢꓴ ꓥꓳ꓿ ꓬꓲ ꓫꓵꓹ ꓙꓵꓽ ꓜꓻ ꓠꓬꓲˍ ꓟ ꓗꓪ ꓓꓳꓽ ꓡꓰ ꓢꓴ ꓡꓱꓸ ꓖꓰ ꓢꓴ ꓪꓴ-ꓢ ꓚꓱꓹ ꓗꓪ ꓐꓰ ꓧꓹ ꓖꓰ ꓢꓴ ꓠꓬ ꓛꓴꓽ ꓡꓰ ꓢꓴ ꓛꓴꓽ ꓙꓳ ꓢꓴ ꓢ-ꓓꓯ ꓡꓯꓼ ꓒꓯꓹ ꓗꓪ ꓓꓳꓽ ꓡꓰ ꓢꓴ ꓠꓬ ꓟꓽ ꓧꓪꓸ ꓡꓰ ꓢꓴ ꓥꓳ꓿ ꓖꓳ ꓡꓱ ꓥ ꓟ ꓑꓶꓸ ꓓꓴ ꓟꓲ ꓠꓯ ꓕꓱ ꓟ ꓠꓯꓸꓼ ꓗꓪ ꓔꓬ ꓕꓯ ꓠꓬ ꓣꓳ ꓠꓬ ꓓꓯꓼ ꓟꓲ ꓓꓯ ꓠꓸ ꓡꓱꓼ ꓟꓲ ꓫꓱꓸ ꓟꓲ ꓫꓱꓸ ꓠꓸ ꓪꓴꓽˍ ꓟꓲ ꓪꓴꓽ ꓡ ꓠꓸ ꓟꓽ ꓪꓴꓽˍ ꓟꓲ ꓟꓽ ꓪꓴꓽ ꓡ ꓠꓸ ꓮ ꓡꓲˍ ꓟꓲ ꓬꓰ ꓠꓸ ꓟ ꓠꓬ ꓧꓪꓽ ꓖꓳ ꓓꓱ ꓢꓯꓸ ꓔꓬ ꓕꓯ ꓕꓲ ꓗꓪ ꓥꓳ꓿ ꓟꓴꓽ ꓗꓪ ꓡꓯꓼ ꓫꓴˍ ꓟꓲ ꓧꓪꓽ ꓖꓳ ꓓꓱ ꓢꓯꓸ ꓔꓬ ꓕꓯ ꓧꓪ ꓪ꓾ ꓟꓬꓱꓽˍ ꓟꓲ ꓢꓯꓸ ꓔꓬ ꓕꓯ ꓬꓰ ꓪ꓿ ꓮꓸ ꓫꓵˍ ꓟꓲ ꓧꓪꓽ ꓖꓳ ꓓꓱ ꓕꓱ ꓟ ꓘꓴꓽ ꓠꓯꓸꓼ ꓗꓪ ꓮꓽ ꓙꓵ ꓒꓳꓹ ꓠꓸ ꓓꓴ ꓟ ꓡꓶꓸ ꓠꓸ ꓓꓴ ꓟ ꓑ ꓠꓸ ꓓꓴ ꓟ ꓥ ꓪ꓿ ꓖꓳ ꓡꓱ ꓠꓬꓲ ꓬꓲ-ꓫꓲ-ꓚꓰ ꓕꓳ ꓶ ꓗꓪ ꓡꓳꓸ ꓠꓬ ꓕꓯ 18 ꓕꓱ 24 ꓝꓲꓸ ꓗꓪ ꓞꓳ ꓤ ꓕꓲ ꓣꓳ ꓠꓬ ꓧꓶꓸ ꓕꓯ ꓙꓲˍ ꓟ ꓬꓰˍ ꓥ ꓟꓲ ꓗꓸ ꓠꓯꓸ ꓟꓽ ꓙꓲˍ ꓟ ꓬꓰˍ ꓠꓬ ꓧꓶꓸ ꓕꓯ ꓟ ꓔꓯ ꓟꓽ ꓢꓪꓸ ꓪ꓿ ꓞꓳ ꓤ ꓕꓲ ꓠꓬ ꓧꓶꓸ ꓕꓯ ꓟꓽ ꓙꓲˍ ꓟ ꓬꓰˍ ꓥ ꓟꓲ ꓬꓲ ꓟꓶꓽ ꓗꓪ ꓙꓲˍ ꓟ ꓬꓰ ꓡ ꓠꓬ ꓧꓶꓸ ꓕꓯ ꓟꓽ ꓙꓲˍ ꓟ ꓔꓯ ꓟꓽ ꓢꓪꓸ ꓪ꓾ ꓙꓲˍ ꓟ ꓢꓪꓸ ꓖꓶˍ ꓥꓳ ꓙꓳ꓿ ꓖꓳ ꓡꓱ ꓠꓬꓲ ꓠꓲꓹ ꓟ ꓡꓶꓸ ꓢꓲ ꓓꓵꓽ ꓙ ꓒꓳꓹ ꓬꓲꓼ ꓡ ꓟ ꓔꓯ ꓠꓬ ꓪꓴ-ꓢ ꓠꓲ ꓠꓴ ꓧꓶꓸ ꓕꓯ ꓪꓴꓸ ꓠꓬ ꓛꓬꓻ ꓦꓴ ꓫꓵꓽ ꓥ꓾ ꓠꓴ ꓔꓯ ꓟꓽ ꓖꓼ ꓖꓶ ꓐꓰ ꓬꓲ ꓟꓽ ꓐꓯ꓿ ꓬꓲ ꓟꓶꓽ ꓡꓳꓹ ꓡ ꓟ ꓗꓪ ꓪꓴ-ꓢ ꓠꓲ ꓕꓱ ꓡꓱ ꓪꓴꓸ ꓕꓽ ꓢꓪꓸ ꓩꓴ ꓡ ꓪꓴꓸ ꓫꓵꓽ꓿ ꓠꓴ ꓢꓯꓼ ꓟꓬ ꓞꓷꓹ ꓬꓰ ꓕꓲ ꓑꓹ ꓟ ꓗꓪ ꓠꓴ ꓮ ꓡꓲ ꓔ ꓡ ꓪꓴꓸ ꓗꓪ ꓢꓪꓸ ꓔ ꓥꓳ꓿ ꓪꓴꓸ ꓡꓰ ꓠꓬꓲ ꓟ-ꓕꓲ 7 ꓕꓱ 22 ꓝꓲꓸ ꓗꓪ ꓢꓲ ꓒꓽ ꓠꓴ ꓟꓲ ꓗꓪ ꓐꓰ ꓠꓲꓽ ꓖꓼ ꓠꓬꓲ ꓟꓸ ꓟꓲ ꓚ ꓠꓬꓲ ꓪꓽ ꓠꓬꓲˍ ꓟ ꓟꓲꓽ ꓬꓰ ꓠꓬꓲ ꓮ ꓡꓲ ꓐꓯˍ ꓟꓲ ꓬꓲ ꓪꓴꓸ ꓕꓽ ꓮꓽ ꓘꓶꓸ ꓦ ꓡꓱ ꓐꓳˍ ꓠꓯ ꓪꓴꓸ ꓡꓯꓼ ꓟꓲ ꓬꓲ ꓟꓶꓽ ꓗꓪ ꓐꓬ ꓡꓰ ꓢꓴ ꓣꓳ ꓟ ꓔꓯ ꓠꓬ ꓥꓪ ꓟꓽ ꓢꓷ꓾ ꓮ ꓕꓯꓹ ꓟꓽ ꓢꓷ꓾ ꓟꓽ ꓢꓷ ꓐꓯ ꓕꓽ ꓮ ꓡꓲ ꓐꓯ ꓟꓽ ꓠ ꓪ꓿ ꓪꓴꓸ ꓗꓪ ꓖꓴꓽ ꓡꓰ ꓓꓴ ꓟ ꓥ ꓪ꓿ ꓖꓳ ꓡꓱ ꓥ ꓟ ꓑꓶꓸ ꓓꓴ ꓪꓴ-ꓢ ꓠꓬ ꓣꓱꓽ ꓛꓰ ꓗꓪ ꓐꓰ ꓢꓯꓼ ꓟꓬ꓾ ꓬꓰ-ꓢꓴ ꓙꓲ-ꓢꓴ꓾ ꓬꓰ-ꓢꓴ ꓠꓬ ꓢꓯꓼ ꓟꓬ ꓥꓳ꓿ ꓬꓰ-ꓢꓴ ꓖꓶ ꓡ꓾ ꓬꓰ-ꓢꓴ ꓖꓶ ꓡ ꓟ ꓑꓶꓸ ꓓꓴ ꓮ ꓟꓶ ꓣꓳ ꓥ ꓟꓲ ꓟꓲ ꓕꓯꓽ ꓢꓲ ꓗꓪ ꓬꓰ-ꓢꓴ ꓦꓵꓻ ꓡ ꓟ ꓑꓮꓲ ꓔꓯ ꓚꓵꓸ ꓟꓶ ꓓꓴˍ ꓟꓲ ꓙꓳˍ ꓓꓴ ꓟ ꓣꓳ ꓢꓷꓸ ꓓꓴ ꓟ ꓥ ꓪ꓿ ꓪꓴꓸ ꓠꓬꓲ ꓡꓯꓼ ꓫꓵ ꓪꓴ-ꓢ ꓔꓯ ꓟꓲ ꓓꓳꓽ ꓖꓶ ꓪ ꓠꓹ ꓟ ꓟꓲ ꓕꓽ ꓟꓲ ꓡꓰ ꓝꓲ ꓬꓲ ꓖꓶ ꓡ ꓟ ꓡꓰ ꓐꓰ ꓣꓳ ꓠꓬ ꓙꓵꓻ ꓠꓲꓹ ꓗꓪ ꓐꓰ ꓘꓳ ꓣꓴ ꓢꓲ ꓠ ꓡꓳꓹ ꓒꓵꓽ ꓛꓳˍ ꓟ ꓬꓲ ꓐꓯ ꓘꓶꓽ ꓗꓪ ꓐꓯˍ ꓟ ꓡꓰ ꓐꓰ ꓣꓳ ꓠꓲꓹ ꓡꓶꓸ ꓢꓲꓽ ꓡꓶꓸ ꓖꓬ ꓕꓯ ꓬꓰ-ꓢꓴ ꓔꓯ ꓘꓳ ꓣꓴˍ ꓟ ꓬꓰ-ꓢꓴ ꓣꓳ ꓠꓲꓹ ꓟ ꓠꓯꓸꓼ ꓗꓪ ꓔꓬ ꓟ ꓗꓸ ꓚꓵ ꓥ ꓪ꓿ ꓢꓲꓽ ꓫꓬ ꓟ ꓦ ꓠꓬ ꓬꓰ-ꓢꓴˍ ꓟꓲ ꓥꓳ꓿ ꓮꓽ ꓙꓵ ꓡꓱꓸ ꓠꓬ ꓐꓹ ꓐ ꓮꓸ ꓐꓲ ꓢꓲꓽ ꓫꓬ ꓟ ꓠꓬ ꓕꓲ ꓟ ꓓꓰꓽ ꓥ ꓪ꓿ ꓕꓲ ꓟ ꓓꓰꓽ ꓥ ꓕꓯ ꓢꓲꓽ ꓫꓬ ꓟ ꓣꓳ ꓠꓯꓸꓼ ꓗꓪ ꓔꓳꓸ ꓠꓷꓼ ꓕꓯ ꓢꓯꓼ ꓟꓬ ꓠꓬ ꓣꓳ ꓠꓯꓸꓼ ꓗꓪ ꓓꓯꓹ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷ ꓟ ꓠꓬ ꓪꓴ-ꓢ ꓠꓬ ꓣꓱꓽ ꓛꓰ ꓖꓶ ꓢꓴ ꓣꓳ ꓠꓬ ꓘꓳ ꓣꓴ ꓢꓴ ꓙꓵꓻ ꓠꓲꓹ ꓗꓪ ꓐꓰ ꓘꓳ ꓣꓴˍ ꓟ ꓠꓬ ꓡꓯꓼ ꓕꓲ ꓛꓳ ꓫꓱꓽ ꓙꓰˍ ꓟ ꓗꓪ ꓐꓰ ꓘꓳ ꓣꓴ ꓟꓶ ꓓ꓿ ꓘꓳ ꓣꓴˍ ꓐꓯ ꓢꓲ ꓠꓲ ꓕꓲ ꓡꓯꓼ ꓠꓬꓽ ꓢꓲ ꓠꓲ ꓪꓴ-ꓢ ꓠꓹ ꓫꓵˍ ꓟꓲ ꓬꓰ ꓐ ꓡꓳ ꓫꓵˍ ꓠꓲ ꓬꓲ ꓮ ꓡꓲ ꓬꓰ ꓖꓶ ꓬꓰ ꓗ ꓡ ꓝꓲ ꓥ ꓚꓬ ꓡꓰ ꓟꓽ ꓚ ꓕꓱ ꓡꓱ ꓔꓬ ꓓꓴ ꓥꓳ ꓐꓯ ꓕꓯ ꓬꓲ ꓖꓳ ꓖ-ꓡ-ꓕꓲ-ꓬ ꓕꓳ ꓶ 2 ꓕꓱ 20 ꓝꓲꓸ ꓗꓪ ꓒꓳ-ꓡꓳ ꓡꓰ ꓕꓱ ꓐꓯꓳ꓿ ꓥꓪ ꓐꓯˍ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓿ ꓬꓰ-ꓢꓴ ꓬꓲ ꓫꓱꓹ꓾ ꓬꓰ-ꓢꓴ ꓠꓲꓹ ꓡꓶꓽ꓾ ꓬꓰ-ꓢꓴ ꓬꓲ ꓫꓱꓹ ꓟ ꓣꓳ ꓠꓴ ꓠꓯꓸꓼ ꓗꓪ ꓙꓳˍ ꓕ ꓑꓳꓸ ꓠꓬ ꓢꓯꓼ ꓟꓬ ꓝꓸ ꓟꓶ ꓢꓴ ꓐꓴ ꓥ ꓡꓳ꓿ ꓚꓲ ꓛꓬ ꓫꓱꓽ ꓟ ꓠꓬ ꓕꓲ ꓠꓬꓲ ꓗꓸ ꓠꓯꓸ ꓕꓲ ꓠꓬꓲ ꓫꓵꓻ ꓝꓲ ꓟꓶꓽ ꓬꓲ ꓝꓲ ꓬꓰ-ꓢꓴ ꓬꓲ ꓫꓱꓽ ꓗꓪ ꓐꓰ ꓢꓲˍ ꓡꓰ ꓪꓴ-ꓢ ꓗꓴꓷꓼ ꓗꓪ ꓓꓵꓽ ꓡꓰ ꓓ꓿ ꓠꓬꓲꓸ ꓟꓲ ꓣꓱꓽ ꓛꓰˍ ꓐꓰ ꓘꓳ ꓣꓴ ꓢꓴ ꓐꓯˍ ꓟ ꓕꓱ ꓟ ꓠꓬ ꓪꓴ-ꓢ ꓕꓲ ꓛꓱꓽ ꓗꓪ ꓬꓰ ꓠ ꓔ ꓟ ꓠꓬ ꓢꓯꓼ ꓟꓬ ꓬꓰ-ꓢꓴ ꓖꓶ ꓡꓺꓳ꓿ ꓠꓬꓲꓸ ꓟꓲ ꓣꓳ ꓕꓲ ꓛꓱꓽ ꓗꓪ ꓬꓰ ꓠ ꓔ ꓟ ꓠꓬ ꓫꓸ ꓟꓴ ꓘꓳ ꓣꓴ ꓠꓲꓹ ꓟ ꓡꓶꓸ ꓒꓵꓽ ꓛꓳ ꓕꓱ ꓡꓱ ꓬꓰ ꓡꓯ ꓐꓯ ꓢꓲ ꓢꓯꓼ ꓖꓶ ꓙ ꓡꓯꓽ ꓘꓳˍ ꓟ ꓟꓸ ꓟꓲ ꓕꓱ ꓗꓪ ꓛꓲ ꓐꓯ ꓕꓯ ꓠꓹ ꓥꓳ꓿ ꓪꓽ ꓘꓴˍ ꓥꓳ꓿ ꓐꓹ ꓐ ꓪꓴ-ꓢꓺꓳ꓾ ꓠꓴ ꓔꓯ ꓫꓸ ꓟꓴ꓿ ꓠꓴ ꓠꓬ ꓮꓸ ꓓꓲꓽ ꓒꓵꓽˍ ꓟ ꓠꓴ ꓤ ꓔꓲ ꓢꓯꓼ ꓟꓬ ꓝꓸ ꓟ ꓣꓱꓽ ꓛꓰ ꓠꓬ ꓥꓪ ꓠꓴꓽ ꓔꓯ ꓖꓶ ꓡ ꓪ꓿ ꓥꓪ ꓠꓴꓽ ꓟꓲ ꓠꓯ ꓞꓳ ꓤ ꓠꓬ ꓮꓽ ꓟ ꓘꓳ ꓣꓴ ꓠꓬ ꓮꓽ ꓟ ꓟꓶ꓿ ꓠꓴ ꓠꓬ ꓕꓲ ꓟꓲ ꓠꓯ ꓡꓱꓸꓼ ꓧꓪꓽ ꓒꓴ ꓧꓪꓽ ꓠꓯ ꓮꓽ ꓙꓵ ꓔꓯ ꓞꓳ ꓫꓵꓽ ꓟꓽ ꓐꓱ ꓙꓵꓽ ꓢꓲ ꓘꓳ ꓣꓴ ꓢꓴ ꓥ ꓕ ꓑꓳꓸ ꓠ ꓡꓳꓹ ꓒꓵꓽ ꓛꓳ ꓢꓴ ꓥ ꓕ ꓑꓳꓸ ꓔꓯ ꓢꓯꓼ ꓟꓬ ꓖꓶˍ ꓡꓳ꓿ ꓖꓳ ꓡꓱ ꓠꓬꓲ ꓥꓪ ꓠꓴꓽ ꓮ ꓡꓲ ꓕꓲ ꓣꓳ ꓥ ꓟꓲ ꓬꓰ-ꓢꓴˍ ꓓꓰꓽ ꓬꓰˍ ꓟꓽ ꓥ꓾ ꓪꓴ-ꓢˍ ꓓꓰꓽ ꓬꓰˍ ꓟꓽ ꓥ꓿ ꓬꓰ-ꓢꓴ ꓬꓰ ꓠ ꓔ ꓟ ꓬꓰ-ꓢꓴ ꓬꓰ ꓚꓲ ꓛꓬ ꓠ ꓡꓳꓹ ꓒꓵꓽ ꓛꓳ ꓠ ꓔ ꓟ ꓘꓳ ꓣꓴ ꓠ ꓔ ꓟ ꓚꓲ ꓛꓬ ꓬꓰ ꓠꓹ ꓟ ꓕꓲ ꓓꓶꓽˍ ꓐꓰ ꓬꓰ ꓠꓹ ꓟ ꓣꓱꓽ ꓛꓰˍ ꓐꓰ ꓘꓳ ꓣꓴ ꓢꓴ ꓟꓸ ꓟꓲ ꓗꓪ ꓐꓰ ꓙꓻ ꓡꓯꓽ ꓘꓳˍ ꓕꓯ ꓐꓹ ꓐꓳ ꓥꓪ ꓠꓴꓽ ꓠꓲꓹ ꓟ ꓠꓯꓸꓼ ꓗꓪ ꓠꓴ ꓦ ꓡꓰ ꓬꓰ ꓙ ꓢꓲ ꓠꓲ ꓡꓯꓼ ꓫꓵ ꓦ ꓗꓪ ꓬꓲ ꓢꓶꓽ ꓟꓬꓹ ꓓꓱꓼˍ ꓟ ꓠꓴ ꓤ ꓠꓴ ꓠꓱ ꓐꓴ ꓒꓬꓱꓼ ꓡ ꓠꓹ ꓟ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿